ꓟꓽ ꓙꓲ ꓟ ꓗꓪ ꓐꓰ ꓘꓴ ꓐꓱ ꓠꓲꓹ ꓟ ꓟꓵ ꓜꓲ ꓕꓱ ꓡꓱ ꓬꓰ ꓢꓲ ꓠꓬꓲ ꓤ ꓠꓱ ꓐꓴ ꓔꓯ ꓠꓲꓹ ꓟ ꓫꓸ ꓞꓲ ꓔꓬ ꓡ꓿ ꓕꓱ ꓡꓱ ꓫꓸ ꓞꓲ ꓢꓴ ꓥ ꓡꓳ ꓐꓰ ꓐꓯ ꓕꓯ ꓠꓬ ꓢꓲ ꓫꓸ ꓕꓳ ꓗꓪ ꓮ ꓡꓲ ꓐꓳ ꓔ꓿ ꓕꓱ ꓡꓯ ꓐꓲ ꓕꓱ ꓟ ꓗꓪ ꓮ ꓛꓲ ꓠꓲ ꓞꓳ ꓢꓲ ꓠꓲ ꓠꓯ ꓬꓲ ꓓꓽ ꓟ ꓗꓪ ꓡꓳ ꓢꓲ ꓠꓹ ꓟ ꓒꓵꓽ ꓢꓴ ꓥ ꓡꓳ ꓐꓰ ꓐꓯ ꓔ ꓡꓳ꓿ ꓮ ꓐ ꓮ ꓟ ꓐꓴ ꓔꓯ ꓤ ꓠꓱ ꓐꓴ ꓔꓯ ꓠꓲꓹ ꓟ ꓕꓽ ꓫꓸ ꓬꓰ ꓝꓲ꓾ ꓤ ꓠꓱ ꓐꓴ ꓔꓯ ꓠꓲꓹ ꓟ ꓕꓽ ꓣꓳ ꓬꓰ ꓝꓲ ꓐꓰ ꓢꓯꓼ ꓖꓶ ꓔ ꓡꓳ꓿ ꓣꓳ ꓘꓴ ꓜꓲ ꓞꓳ ꓮꓽ ꓟꓬꓹ ꓗꓪ ꓮ ꓐ ꓮ ꓟ ꓐꓴ ꓮꓽ ꓟꓬꓹ ꓠꓬ ꓤ ꓠꓱ ꓐꓴ ꓮ ꓐ ꓮ ꓟ ꓐꓯ ꓘꓶ ꓠ ꓠꓹ ꓡꓰ ꓐꓰ ꓐꓯ ꓟ ꓕꓱ ꓟ ꓔꓯ ꓟꓸ ꓟ ꓠꓬ ꓮꓽ ꓘꓶꓸ ꓙꓳˍ ꓡꓳ꓿ ꓖꓳ ꓥ ꓟꓲ ꓤ ꓠꓱ ꓐꓴ ꓔꓯ ꓠꓲꓹ ꓟ ꓫꓸ ꓝꓲ ꓟꓽ ꓓ꓾ ꓤ ꓠꓱ ꓐꓴ ꓔꓯ ꓙꓱꓽ ꓟꓽ ꓓ꓾ ꓤ ꓠꓱ ꓐꓴ ꓔꓯ ꓛꓵꓽ ꓔꓴ ꓠ ꓗꓹ ꓡꓳ꓾ ꓶꓻ ꓥꓳ ꓙꓱꓽ ꓖꓶ ꓠ ꓗꓹ ꓡꓳ ꓐꓰ ꓐꓯ ꓟ ꓕꓱ ꓟ ꓔꓯ ꓢꓯꓼ ꓖꓶˍ ꓟ ꓠꓬ ꓮꓽ ꓘꓶꓸ ꓠꓲꓹˍ ꓡꓳ꓿ ꓢꓲ ꓫꓸ ꓕꓳ ꓗꓪ ꓠꓬꓲ ꓑꓳꓸ ꓛꓬ ꓐꓳ ꓔ ꓡꓳ꓿ ꓖꓳ ꓟ ꓑꓳꓸ ꓓꓴ ꓣꓳ ꓠꓬ ꓠꓬꓲ ꓑꓳꓸ ꓛꓬ ꓗꓪ ꓢꓯꓼ ꓖꓶ ꓠ ꓗꓹ ꓡꓳ꓿ ꓖꓳ ꓟ ꓑꓳꓸ ꓓꓴ ꓣꓳ ꓡꓲ-ꓢꓴ ꓮꓽ ꓐ ꓮ ꓟ ꓐꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠꓬ ꓢ-ꓚ-ꓡꓲ-ꓬ ꓠꓬ ꓬꓲ ꓤ ꓠꓱ ꓬꓳ-ꓦ ꓔꓯ ꓢꓯꓼ ꓶꓻ ꓥꓳ ꓙꓱꓽ ꓖꓶˍ ꓡꓳ꓿ ꓙꓲˍ ꓟ ꓫꓸ ꓕꓱ ꓖꓶˍ ꓡꓳ꓿ ꓬꓲ ꓔꓯ ꓖꓳꓻ ꓙˍ ꓡꓳ꓿ ꓬꓲ ꓔꓯ ꓠꓲꓹ ꓪꓴꓽ ꓡ ꓠꓹ ꓟ ꓐꓱ ꓶ ꓙꓲˍ ꓟ ꓙ ꓖꓴ ꓗꓪ ꓠꓲꓹ ꓪꓴꓽ ꓢꓲ ꓠꓲ ꓢꓯꓼ ꓕꓵꓼ ꓐ ꓡ ꓠꓹ ꓟ ꓐꓱ ꓶ ꓮꓽ ꓐ ꓕꓱ ꓟ ꓠꓬ ꓶꓻ ꓥꓳ ꓙꓱꓽ ꓖꓶˍ ꓟ ꓡꓰ ꓐꓰ ꓠꓬꓲꓸ ꓠꓬꓲ ꓣꓳ ꓔꓯ ꓖꓶ ꓔ ꓟ ꓤ ꓫꓵꓸ ꓤ ꓠꓱ ꓐꓴ ꓔꓯ ꓥ ꓟꓲ ꓙꓲˍ ꓟ ꓙ ꓖꓴ ꓗꓪ ꓠꓲꓹ ꓪꓴꓽ ꓡ ꓠꓹ ꓟ ꓐꓱ ꓶ ꓮ ꓟꓶ ꓡꓳꓹ ꓬꓰˍ ꓟ ꓦꓬꓼ ꓠꓬꓲ ꓗꓪ ꓬꓰ-ꓢꓴ ꓢꓲ ꓒꓽ ꓠꓬꓲꓽ ꓧꓪꓹ ꓕꓲ ꓧꓪꓹ ꓟꓵꓽ ꓪꓴꓽ ꓗꓪ ꓡ ꓢꓲ ꓠꓲ ꓐꓽ ꓡ ꓟꓵ ꓢꓲ ꓠꓲ ꓪꓴ-ꓢ ꓦ ꓡꓱ ꓢꓴ ꓔꓯ ꓧꓳꓽ ꓔꓯꓹ ꓬꓰ ꓠꓹ ꓟ ꓦꓬꓼ ꓠꓬꓲ ꓮꓽ ꓘꓶꓸ ꓠꓶꓽ ꓡ ꓔꓬ ꓡꓳ꓿ ꓕꓱ ꓡꓱ ꓫꓵꓽ ꓠꓶꓽ ꓡ ꓔꓬ ꓟ ꓙ ꓖꓴ ꓗꓪ ꓙꓽ ꓖꓶˍ ꓟ ꓣꓳ ꓤ ꓠꓱ ꓒꓲꓼ ꓡ ꓥꓳ꓾ ꓥꓪ ꓤ ꓠꓱ ꓒꓲꓼ ꓡ ꓥꓳ ꓐꓰ ꓐꓯ ꓢꓲ ꓠꓲ ꓣꓳ ꓤ ꓠꓱ ꓐꓴ ꓔꓯ ꓶꓼ ꓥꓳ ꓙꓱꓽ ꓖꓶˍ ꓟ ꓢ-ꓚ-ꓡꓲ-ꓬ ꓡꓰ ꓐꓰ ꓮꓽ ꓐꓽ ꓡꓰ ꓫꓵꓽ ꓒꓲꓼ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ ꓟꓹ ꓟ ꓶꓼ ꓥꓳ ꓙꓱꓽ ꓖꓶˍ ꓟ ꓡꓰ ꓐꓰ ꓬꓲ ꓐꓹ ꓐ ꓶꓼ ꓥꓳ ꓙꓱꓽ ꓖꓶˍ ꓟ ꓡꓰ ꓐꓰ ꓠꓬꓲꓸ ꓠꓬꓲ ꓣꓳ ꓡꓲ-ꓢꓴ ꓮꓽ ꓐꓽ ꓮ ꓟ ꓐꓴ ꓣꓳ ꓤ ꓠꓱ ꓐꓴ ꓔꓯ ꓠꓲꓹ ꓟ ꓣꓳ ꓠꓲꓹ ꓟ ꓫꓸ ꓢꓲ ꓠꓲ ꓠꓲꓹ ꓟ ꓙꓬ ꓬꓰˍ ꓟ ꓤ ꓠꓱ ꓟꓽ ꓗꓷ ꓬꓰ ꓠꓹ ꓟ ꓐꓱ ꓶ ꓪꓴ-ꓢ ꓡꓰ ꓣꓳ ꓔꓯ ꓖꓶ ꓔ ꓟ ꓤ ꓠꓱ ꓕꓯ ꓟ ꓠꓬ ꓟꓴꓽ ꓗꓪ ꓕꓳ ꓶ ꓪ ꓮ ꓡꓲ ꓐꓳ ꓔ ꓕꓱ ꓡꓱ ꓑꓶꓹ ꓓꓴ ꓟꓬꓽ ꓟ ꓡꓰ ꓐꓰ ꓥ ꓡꓳ ꓐꓰ ꓐꓯ ꓔ ꓡꓳ꓿ ꓖꓳ ꓟ ꓑꓳꓸ ꓓꓴ ꓪꓴ-ꓢ ꓡꓰ ꓖꓶ ꓔ ꓟ ꓣꓳ ꓔꓯ ꓖꓶ ꓔ ꓟ ꓡꓯꓼ ꓪ ꓕꓱ ꓟ ꓔꓯ ꓣꓳ ꓠꓬ ꓶꓼ ꓥꓳ ꓙꓱꓽ ꓖꓶ ꓙꓲˍ ꓟ ꓫꓸ ꓕꓱ ꓖꓶ ꓢꓲ ꓠꓲ ꓬꓲ ꓪꓽ ꓠꓲꓹ ꓟ ꓠꓬ ꓙꓲˍ ꓟ ꓙ ꓖꓴ ꓗꓪ ꓠꓲꓹ ꓪꓴꓽ ꓡ ꓢꓲ ꓠꓲ ꓮ ꓟꓶ ꓠꓬꓲꓽ ꓧꓪꓹ ꓕꓲ ꓧꓪ ꓬꓰ-ꓢꓴ ꓢꓲ ꓒꓽ ꓐꓲ ꓠꓯ ꓗꓪ ꓬꓯꓼ ꓡ ꓕꓯ ꓐ ꓡ ꓟꓵ ꓢꓲ ꓠꓲ ꓣꓳ ꓔꓯ ꓧꓳꓽ ꓙꓰˍ ꓕꓯ ꓣꓳ ꓤ ꓠꓱ ꓐꓴ ꓥ ꓟꓲ ꓟꓴꓽ ꓗꓪ ꓗꓪ ꓛꓲ ꓬꓰ ꓠꓹ ꓟ ꓐꓱ ꓶ꓾ ꓣꓳ ꓤ ꓠꓱ ꓐꓴ ꓗꓪ ꓐꓰ ꓠꓲꓹ ꓪꓴꓽ ꓢꓲ ꓠꓲ ꓪꓴ-ꓢ ꓟꓲꓽ ꓬꓰ ꓢꓲ ꓠꓲ ꓬꓲ ꓪꓽ ꓗꓪ ꓐꓰ ꓡ ꓞꓳ ꓮꓽ ꓟꓬꓹ ꓬꓳ-ꓦ ꓡꓰ ꓐꓰ ꓟꓴꓽ ꓗꓪ ꓗꓴꓷꓼ ꓗꓪ ꓧꓳꓽ ꓓꓵꓽ ꓬꓰˍ ꓟ ꓙ ꓖꓴ꓾ ꓬꓰ-ꓢꓴ ꓢꓲ ꓒꓽ ꓡ ꓟ ꓙ ꓖꓴ ꓗꓪ ꓙ ꓖꓶ ꓢꓴ ꓒꓲꓼ ꓡ ꓠꓹ ꓟ ꓣꓳ ꓥ ꓟꓲ ꓣꓳ ꓤ ꓠꓱ ꓐꓴ ꓔꓯ ꓶꓼ ꓥꓳ ꓙꓱ ꓖꓶ ꓡꓯ꓿ ꓟꓸ ꓟꓲ ꓕꓱ ꓟ ꓔꓯ ꓜꓽ ꓜꓲꓼ ꓢꓲ ꓠꓲ ꓦ ꓗꓪ ꓙꓲˍ ꓟ ꓗꓪ ꓐꓰ ꓠ ꓠꓹ ꓢꓲ ꓠꓲ ꓣꓳ ꓐꓱ ꓶ ꓦ ꓗꓪ ꓢꓳ ꓣꓴ ꓓꓴ ꓒꓲꓼ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓡ ꓟ 2000 ꓘꓳꓼ ꓗꓪ ꓢ-ꓚ-ꓡꓲ-ꓬ ꓐꓰ ꓐꓯˍ ꓟ ꓬꓲ-ꓡꓲ-ꓫꓬ-ꓐꓯ ꓬꓲ ꓪꓽ ꓠꓬꓲꓽ ꓟꓳꓽ ꓠꓬ ꓪꓴ-ꓢ ꓔꓯ ꓙꓳ ꓒꓯꓹ ꓡꓳ꓿ ꓪꓴ-ꓢ ꓠꓲꓹ ꓡꓶꓽ ꓛꓳˍ ꓡꓳ꓿ ꓕꓱ ꓡꓱ ꓛꓳˍ ꓕꓯ ꓬꓲ ꓪꓽ ꓓꓵꓽ ꓙꓽ ꓔ ꓟ ꓬꓲ ꓚꓵꓸ ꓗꓪ ꓤ ꓠꓱ ꓟꓽ ꓪ ꓢꓴ ꓡꓰ ꓫꓸ ꓚꓬꓸ ꓥ ꓟꓲ ꓠꓲꓹ ꓟ ꓟꓽ ꓣꓳ ꓗꓸ ꓠꓯꓸ ꓢꓴ ꓟꓽ ꓒꓳꓹ ꓬꓰˍ ꓟ ꓡꓰ ꓐꓰ ꓠꓬꓲꓸ ꓠꓬꓲ ꓣꓳ ꓮꓽ ꓐꓽ ꓮ ꓟ ꓐꓴ ꓪꓴ-ꓢ ꓠꓲꓹ ꓡꓶꓽ ꓠꓯꓸꓼ ꓗꓪ ꓛꓳ ꓔꓬ ꓢꓴ ꓐꓴ ꓮ ꓡꓲ ꓫꓵꓽ ꓠꓲꓹ ꓟ ꓫꓸ ꓓꓴ ꓪꓴꓽ ꓧꓶ ꓓꓴ ꓔꓳꓹ ꓜꓳꓽˍ ꓥ ꓟꓲ ꓪꓴ-ꓢ ꓔꓯ ꓠꓲꓹ ꓠꓵˍ ꓟ ꓪꓴ-ꓢ ꓗꓸ ꓠꓯꓸ ꓢꓴ ꓛꓳˍ ꓟ ꓗꓪ ꓠꓲꓹ ꓟ ꓕꓽ ꓙ ꓬꓰ ꓡꓯ꓿ ꓢ-ꓚ-ꓡꓲ-ꓬ ꓠꓲ ꓬꓲ-ꓡꓲ-ꓫꓬ-ꓐꓯ ꓬꓲ ꓪꓽ ꓠꓬꓲꓽ ꓟꓳꓽ ꓠꓬ ꓪꓴ-ꓢ ꓠꓲꓹ ꓡꓶꓽ ꓛꓳˍ ꓟ ꓡꓰ ꓐꓰ ꓠꓬꓲꓸ ꓠꓬꓲ ꓣꓳ ꓥ ꓟꓲ ꓕꓱ ꓡꓱ ꓛꓳˍ ꓟ ꓗꓪ ꓢꓯꓼ ꓕꓽ ꓐꓽ ꓬꓰ ꓡꓯ꓾ ꓕꓽ ꓒꓳꓹ ꓬꓰ ꓡꓯ꓿ ꓟꓲꓸ ꓕꓯꓽ ꓢꓳ ꓗꓪ ꓣꓳ ꓐꓱ ꓶ ꓪꓴ-ꓢ ꓠꓲꓹ ꓗꓴ ꓓꓴ ꓙꓳˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓢ-ꓚ-ꓡꓲ-ꓬ ꓬꓲ ꓪꓽ ꓠꓬꓲꓽ ꓟꓳꓽ ꓔꓯ ꓠꓲꓹ ꓗꓴ ꓖꓶ ꓢꓴ ꓪꓴ-ꓢ ꓠꓬ ꓠꓴ ꓪꓽ ꓦꓲ ꓕꓴꓽ ꓔꓯ ꓥ ꓟꓲ ꓠꓲꓹ ꓗꓴ ꓖꓶ ꓐ ꓡ ꓡꓳ ꓐꓰ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓠꓴ ꓪꓽ ꓔꓯ ꓖꓶ ꓡ ꓟ ꓤ ꓠꓱ ꓔꓯ ꓥ ꓟꓲ ꓢ-ꓚ-ꓡꓲ-ꓬ ꓐꓴ ꓠꓬꓲꓽ ꓟꓳꓽ ꓠꓬ ꓶꓼ ꓥꓳ ꓙꓱꓽ ꓖꓶˍ ꓟ ꓡꓰ ꓐꓰ ꓠꓴ ꓪꓽ ꓠꓬꓲꓽ ꓟꓳꓽ ꓥ ꓟꓲ ꓠꓴ ꓪꓽ ꓦꓲ ꓕꓴꓽ ꓥ ꓟꓲ ꓠꓴ ꓪꓽ ꓔꓯ ꓖꓶ ꓔ ꓟ ꓤ ꓠꓱ ꓐꓴ ꓔꓯ ꓙꓲˍ ꓟ ꓙ ꓖꓴ ꓗꓪ ꓠꓲꓹ ꓪꓴꓽˍ ꓟ ꓪꓴ-ꓢ ꓠꓬꓲꓽ ꓧꓪꓹ ꓕꓲ ꓧꓪꓹ ꓬꓯꓼ ꓡ ꓟ ꓙ ꓖꓴ ꓗꓪ ꓙꓽ ꓖꓶˍ ꓟ ꓤ ꓠꓱ ꓐꓴ ꓒꓲꓼ ꓡ ꓠꓹ ꓟ ꓐꓱ ꓶ ꓶꓼ ꓥꓳ ꓙꓱꓽ ꓖꓶˍ ꓟ ꓙ ꓖꓴ ꓟꓸ ꓖꓶˍ ꓟ ꓮꓽ ꓐꓽ ꓮ ꓟ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿